ꓮ ꓠꓱ ꓕꓯ ꓬꓲ-ꓢꓷ-ꓡꓰ ꓦꓬꓼ ꓠꓬꓲ ꓗꓪ ꓠꓽ ꓠꓲ ꓟꓳ-ꓫꓲ ꓐꓴ ꓦꓬꓼ ꓠꓬꓲ ꓗꓪ ꓠꓽ ꓠꓲ ꓟꓽ ꓜꓳꓽˍ ꓟ ꓬꓰ ꓗꓷ ꓕꓯ ꓫꓵꓽ ꓗꓪ ꓐꓰ ꓟꓽ ꓥ ꓠꓬ ꓫꓬꓻ ꓡꓰ ꓟꓽ ꓠ ꓮ ꓣꓳ ꓫꓵꓽ ꓗꓪ ꓥꓳ꓿ ꓖꓳ ꓡꓱ ꓮ ꓕꓯ ꓧꓶ ꓕꓲ ꓧꓪꓹ ꓕꓲ ꓧꓪꓹ ꓕꓲ ꓧꓪꓹ ꓕꓲ ꓘꓳꓼ ꓕꓲ ꓧꓪꓹ ꓕꓲ ꓧꓪꓹ ꓥꓳꓽ ꓡꓰ ꓕꓲ ꓧꓪꓹ ꓮ ꓣꓳ ꓢꓰꓼ ꓠꓽ ꓔ꓿ ꓠꓬꓲ ꓫꓵꓽ ꓕꓲ ꓫꓵꓽ ꓖꓳ ꓟ ꓪꓴ-ꓢ ꓡꓰ ꓡ ꓞꓳ ꓟꓲ ꓠꓲ ꓡ ꓞꓳ ꓐꓰ ꓘꓶꓽ ꓫꓵꓽ ꓬꓰ ꓔ ꓟ ꓕꓱ ꓟ ꓠꓽ ꓠꓲ ꓬꓲ ꓪꓴꓸ ꓕꓯ ꓖꓳ ꓡꓱ ꓫꓵꓽ ꓗꓪ ꓐꓰ ꓬꓰ ꓔ ꓥꓳ ꓥ꓿ ꓡ ꓞꓳ ꓕꓲ ꓪꓽ ꓟ ꓠꓬ ꓠꓴ ꓐꓱ ꓫꓬꓹ ꓥꓳ ꓐꓯ ꓟ ꓟꓽ ꓐꓯ ꓔ ꓢꓲ꓿ ꓖꓳ ꓡꓱ ꓟꓲ ꓪꓴ-ꓢ ꓬꓲ ꓚꓴꓽ ꓬꓲ ꓗꓪ ꓬꓲ ꓚꓰ ꓪꓴꓸ ꓔꓳ ꓕꓲ ꓕꓲ ꓗꓪ ꓡꓳꓸ ꓠꓬꓲ ꓕꓯ ꓬꓲ ꓪꓴꓸ ꓕꓯ ꓡꓰ ꓬꓲ ꓟꓸ ꓟꓲ ꓠꓬ ꓗꓶ ꓔ ꓐꓷˍ ꓬꓲ ꓪꓴꓸ ꓕꓯ ꓡꓰ ꓖꓳ ꓡꓱ ꓐꓯ ꓔ ꓫꓵꓽ ꓥ ꓐꓷ꓿ ꓡ ꓠꓯꓹ ꓟ ꓬꓲ ꓚꓵ ꓟ ꓡꓳ ꓐꓯ ꓕꓯ ꓬꓲ ꓦ ꓥꓳꓽ ꓗꓪ ꓐꓰ ꓬꓰ ꓠ ꓔ ꓟ ꓮꓽ ꓠꓯꓹ ꓫꓵꓽ ꓙꓳ ꓐꓷ꓿ ꓟꓽ ꓓ ꓮꓽ ꓙꓵ ꓢꓴ ꓢꓷꓸ ꓕꓲ ꓟ ꓟ ꓠꓽ ꓠꓲ ꓬꓲ-ꓢ ꓔꓯ ꓮꓽ ꓡ ꓢꓰꓼ ꓗꓷ ꓕꓲ ꓑ ꓟ ꓠꓯ ꓬꓲ ꓐꓹ ꓐ ꓠꓬ ꓡꓰ ꓐꓯˍ ꓟꓽ ꓛꓵ ꓥ ꓙꓳ ꓪꓴ-ꓢ ꓙꓽ ꓖꓶ ꓔ ꓥ ꓐꓱ ꓫꓵ꓿ ꓣꓳ ꓥ ꓟꓲ ꓥꓳ ꓡꓳꓸ ꓓꓴ ꓟꓽ ꓙꓳ ꓣꓳ ꓫꓵꓻ ꓕꓯ ꓮ ꓡꓲ ꓬꓰˍ ꓣꓳ ꓔꓱꓹ ꓣꓳ ꓖꓶ ꓢꓷꓸˍ ꓟ ꓙꓳˍ ꓣꓳ ꓟꓽ ꓢꓷꓸˍ ꓟ ꓕꓲ ꓔꓱꓹ ꓖꓶ ꓙꓳˍ꓿ ꓖꓳ ꓡꓱ ꓟꓲ ꓪꓴ-ꓢ ꓡꓰ ꓙꓽ ꓖꓶ ꓔ꓿ ꓢꓲ ꓒꓽ ꓬꓰ-ꓢꓴ ꓡꓰ ꓖꓶ ꓬꓲ ꓛꓳꓽ ꓒꓯꓹ ꓐꓴ ꓔꓯ ꓐꓯ ꓖꓶꓳ꓿ ꓬꓲ ꓛꓳꓽ ꓒꓯꓹ ꓐꓴ ꓮ ꓟꓶ ꓥꓪ ꓠꓴ ꓪꓽ ꓟꓸ ꓒ ꓟ ꓘꓶꓽ ꓫꓵꓽ ꓬꓲ ꓫꓵꓼ ꓕꓲ ꓟ ꓬꓰˍ ꓥꓳ꓿ ꓬꓲ ꓐꓲꓽ ꓟ ꓠꓬ ꓟꓽ ꓠꓱꓳ꓿ ꓬꓲ ꓫꓵꓼ ꓕꓲ ꓟ ꓡ ꓕꓯ ꓬꓲ ꓐꓲꓽ ꓟ ꓠꓬ ꓬꓲ ꓢꓯꓼ ꓟꓽ ꓙꓳ ꓡꓰꓳ꓿ ꓖꓳ ꓡꓱ ꓠꓬꓲ ꓬꓲ ꓝꓲꓸ ꓬꓲ ꓠꓬꓲ ꓢꓲ ꓒꓽ ꓬꓰ-ꓢꓴ ꓢꓷꓸˍ ꓟ ꓑꓶꓸ ꓓꓴ ꓮ ꓟꓶ ꓮ ꓡꓲ ꓟꓶ ꓟꓽ ꓙꓳˍ ꓕꓯ ꓬꓲ ꓔꓯ ꓣꓳ ꓡ ꓟ ꓬꓲ ꓔꓯ ꓢꓰꓼ ꓗꓷ ꓟ ꓬꓲ ꓔꓯ ꓓꓯꓼ ꓐꓳ ꓔꓶꓸ ꓓꓴ ꓗꓪ ꓕꓯˍ ꓟ ꓬꓲ ꓝꓲꓸ ꓑꓲ ꓡ ꓟ ꓬꓲ ꓢꓷꓸˍ ꓠꓬꓲ ꓒ ꓕꓲ ꓮꓽ ꓗꓪ ꓛꓲ ꓡ ꓕꓯ ꓬꓲ ꓛꓳꓽ ꓒꓯꓹ ꓐꓴ ꓔꓯ ꓡꓯꓼ ꓫꓵ ꓕꓱ ꓡꓱ ꓬꓰ ꓡꓯ ꓐꓯ ꓢꓲ ꓠꓬꓲ ꓟꓸ ꓖꓶ ꓗꓷꓳ꓿ ꓠꓬꓲ ꓫꓵꓽ ꓕꓲ ꓫꓵꓽ ꓢꓲ ꓒꓽ ꓬꓰ-ꓢꓴ ꓠꓲ ꓬꓲ ꓝꓲꓸ ꓬꓲ ꓦꓬꓼ ꓠꓬꓲ ꓢꓲ ꓔ ꓟ ꓠꓽ ꓠꓬꓲ ꓗꓳꓸ ꓗꓷ ꓟ ꓑꓮꓲ Passover feast ꓮꓽ ꓠꓱ ꓕꓯ ꓟꓳ-ꓫꓲ ꓦꓬꓼ ꓠꓬꓲ ꓗꓪ ꓚꓳ ꓟ ꓡ ꓢꓲ ꓠꓬꓲ ꓬꓲ ꓪꓽ ꓠꓽ ꓥꓪ ꓠꓬꓲ ꓣꓳ ꓣꓳ ꓐꓯ ꓠꓽ ꓥꓪ ꓠꓬꓲ ꓟꓶ ꓘꓶ ꓛꓳꓽ ꓠꓬꓲ ꓟ ꓠꓯ ꓬꓲ ꓪꓽ ꓢꓲ ꓒꓽ ꓬꓲ ꓪꓽ ꓦꓬꓼ ꓠꓬꓲ ꓟ ꓟꓳ ꓪꓴ-ꓢ ꓦꓬꓼ ꓠꓬꓲ ꓐꓯ ꓥꓳ the Lord's Day. ꓮ ꓕꓽ ꓠꓽ ꓕꓲ ꓠꓬꓲ ꓟ ꓠꓯ ꓠꓲ the first day ꓬꓲ ꓪꓴꓸ ꓕꓲ ꓠꓬꓲ ꓟ ꓠꓽ ꓢꓲ ꓒꓽ ꓦꓬꓼ ꓠꓬꓲ ꓟ ꓗꓳ ꓐꓳ ꓬꓲ ꓪꓴꓸ ꓕꓲ ꓠꓬꓲ ꓟ ꓟꓶ ꓕꓯ ꓖꓳ ꓟ ꓟꓽ ꓛꓲ ꓡ ꓧꓶꓸ ꓕꓯ ꓗꓪ ꓖꓶ ꓑꓯꓽ ꓟ ꓬꓰˍ ꓟ ꓗꓪ ꓬꓲ-ꓢꓷ-ꓡꓰ ꓐꓴ ꓗꓳꓸ ꓡ ꓟ ꓫꓵꓻ ꓠꓹ ꓔ ꓟ ꓟꓽ ꓫꓵ ꓟ ꓤ ꓪꓴꓽ ꓫꓵꓻ ꓠꓹ ꓔ ꓓꓴ ꓕꓶ ꓖꓶ ꓫꓵꓻ ꓟꓽ ꓛꓲ ꓟ ꓖꓳ ꓕꓲ ꓑꓯꓽ ꓟ ꓔꓯ ꓓꓵꓽ ꓙ ꓛꓲ ꓢꓲ ꓠꓬꓲ ꓪꓽ ꓬꓲ ꓫꓵꓽ ꓕꓲ ꓟ ꓬꓰˍ ꓥꓳ꓿ ꓖꓳ ꓕꓲ ꓟ ꓟ ꓠꓬ ꓠꓽ ꓗꓷ ꓤ ꓪꓴꓽ ꓟꓽ ꓪꓴꓽ ꓠꓬ ꓟꓽ ꓐꓯꓳ ꓕꓲ ꓧꓪ ꓟ ꓕꓲ ꓟꓲ ꓠꓯ ꓡꓱꓸꓼ ꓮꓽ ꓟ ꓥ ꓟꓲ ꓥꓪ ꓔꓯ ꓙꓵꓽˍ ꓠꓬ ꓖꓳ ꓕꓯ ꓣꓳ ꓢꓪꓸ ꓑ ꓓꓶꓽ ꓥꓳ ꓐꓯ ꓠꓯ ꓠꓲ ꓬꓰ-ꓢꓴ ꓬꓲ ꓛꓳꓽ ꓒꓯꓹ ꓐꓴ ꓠꓬ ꓮꓽ ꓡ ꓧꓪꓸ ꓛꓲꓽˍ ꓓꓳ꓿ ꓖꓳ ꓡꓱ ꓟꓲ ꓬꓰ-ꓢꓴ ꓮ ꓡꓲ ꓬꓰ ꓓꓴ ꓬꓰˍ ꓟ ꓬꓲ ꓪꓽ ꓧꓶ ꓟꓽ ꓢꓷꓸ ꓦꓲ ꓐꓯ꓿ ꓬꓰ-ꓢꓴ ꓫꓵꓻ ꓢꓲ ꓢꓯꓸ ꓬꓲꓼ ꓡ ꓗꓸ ꓠꓯꓸ ꓡꓰ ꓘꓳ ꓣꓴ ꓠ ꓘꓳ ꓣꓴ ꓟꓽ ꓠ ꓐꓷ ꓟꓽ ꓥ ꓒ ꓐꓯ ꓢꓲ ꓠꓬꓲ ꓮ ꓮ ꓟꓶ ꓮ ꓖꓳ ꓡꓰ ꓔꓬ ꓖꓳ ꓡꓱ ꓟꓲ ꓢꓲ ꓒꓽ ꓬꓰ-ꓢꓴ ꓬꓲ ꓪꓽ ꓟꓶ ꓘꓶ ꓜ ꓜꓽˍ ꓕꓯ ꓬꓲ ꓕꓱ ꓡꓱ ꓐꓯˍ꓿ ꓬꓲ ꓪꓽ ꓜ ꓜꓽˍ ꓐꓰ ꓬꓰˍ ꓕꓯ ꓬꓰ-ꓢꓴ ꓠꓬ ꓑ ꓑ ꓣꓴ ꓢꓲ ꓶꓼ ꓥꓳꓽ ꓙꓱꓽ ꓗꓷ ꓠꓬ ꓦꓶꓹ ꓗꓷ ꓢꓲ ꓠꓬꓲ ꓬꓲ ꓪꓽ ꓔꓯ ꓖꓶ ꓢꓲ ꓠꓴ ꓪꓽ ꓣꓴ ꓢꓲ ꓜꓽ ꓕꓱ ꓟ ꓠꓽ ꓥꓪ ꓗꓳ ꓓꓱꓽ ꓥ ꓡꓳ꓿ ꓮ ꓐꓶ ꓖꓳ ꓕꓲ ꓑ ꓠꓽ ꓬꓲ ꓛꓳꓽ ꓒꓯꓹ ꓐꓴ ꓠꓽ ꓮ ꓠꓬꓲ ꓓꓵꓽ ꓙ ꓟꓶ ꓬꓰ ꓡꓰ ꓟꓽ ꓢꓷꓸ ꓟ ꓮ ꓡꓲ ꓐꓱ ꓫꓵꓽ ꓥ ꓕꓱ ꓟ ꓗꓷ ꓑ ꓑ ꓕꓲ ꓘꓴꓸ ꓮ ꓡꓲ ꓥ ꓟ ꓖꓳ ꓡꓱ ꓗꓷ ꓘꓴꓸ ꓟꓽ ꓠꓽ ꓬꓰ ꓢꓲ ꓝꓮꓲ ꓬꓲ ꓡꓳ ꓗꓷ ꓣꓴ ꓢꓲ ꓪꓴ-ꓢ ꓔꓯ ꓫꓸ ꓟꓳ ꓗꓷ ꓢꓲ ꓠꓬꓲ ꓬꓲ ꓪꓽ ꓔꓯ ꓖꓶ ꓗꓷ ꓠꓬ ꓮꓽ ꓙꓵ ꓢꓴ ꓓꓳꓹ ꓙꓳ꓿ ꓬꓲ ꓠꓬ ꓬꓲ ꓪꓽ ꓔꓯ ꓕꓱ ꓡꓱ ꓐꓯˍ ꓡꓳ꓿ ꓕꓱ ꓟ ꓠꓽ ꓮꓽ ꓟꓬꓹ ꓣꓳ ꓐꓱ ꓧꓳꓸ ꓗꓷˍ ꓟ ꓥꓪ ꓘꓶꓽ ꓫꓵꓽ ꓬꓲ ꓫꓵꓼ ꓥ ꓡꓳ꓿ ꓖꓳ ꓕꓲ ꓑ ꓠꓽ ꓠꓲ ꓡꓳ ꓗꓷ ꓟ ꓓꓳꓻ ꓔꓯ ꓬꓲ ꓪꓽ ꓮ ꓡꓲ ꓐꓯ ꓠꓹ ꓟ ꓥꓳꓽ ꓥ꓿ ꓖꓳ ꓟ ꓔꓯ ꓔꓯ ꓢꓲ ꓠꓬꓲ ꓫꓵꓽ ꓐꓯ ꓠꓬ ꓢꓲꓽ ꓢꓲ ꓪꓴꓸ ꓗꓹ ꓥ꓿ ꓫꓵꓽ ꓬꓲ ꓚꓬꓴ ꓟ ꓔꓯ ꓓꓳꓹ ꓫꓵꓽ ꓠꓬ ꓟꓽ ꓐꓯ ꓔ꓿ ꓛꓳꓽ ꓒꓯꓹ ꓐꓴ ꓠꓴ ꓪꓽ ꓢꓷꓸ ꓔ ꓥ ꓢꓲ ꓣꓳ ꓘꓴꓽ ꓗꓪ ꓦ ꓡꓱ ꓜꓴ ꓕꓲ ꓜꓴ ꓜꓴ ꓠꓽ ꓠꓲ ꓟꓷꓽ ꓠꓷꓹ ꓮ ꓒ ꓑꓲ ꓠꓬ ꓫꓵꓽ ꓑꓲ ꓬꓰ ꓥ ꓐꓯ ꓢꓴ ꓡꓰ ꓙꓳ ꓐꓷ ꓮ ꓠꓱ ꓕꓯ ꓕꓱ ꓡꓱ ꓐꓯ ꓢꓴ ꓠꓬ ꓪꓴ-ꓢ ꓐꓯ ꓘꓶ ꓟꓽ ꓢꓷꓸ ꓢꓴ ꓮꓸ ꓫꓵ ꓑꓶꓸ ꓓꓴ ꓠꓬꓲꓽ ꓞꓲ ꓖ ꓟꓽ ꓞꓲ ꓗꓪ ꓫꓵꓽ ꓬꓲ ꓑꓰꓹ ꓕꓱ ꓟ ꓜꓽ ꓓꓴ ꓟ ꓠꓲ ꓜꓽ ꓟꓽ ꓓ ꓔꓶ ꓐꓯˍ ꓥ꓿ ꓠꓱꓸ ꓐꓯꓼ ꓗꓪ ꓡꓰ ꓫꓵꓽ ꓜꓽ ꓓ ꓟꓽ ꓐꓯˍ꓿ ꓫꓵꓽ ꓠꓯꓸꓼ ꓗꓪ ꓠꓬ ꓢꓯꓼ ꓟꓬ ꓙꓳˍ ꓡꓳ꓿ ꓢꓯꓼ ꓟꓬ ꓔꓯ ꓠꓴ ꓪꓽ ꓜꓽ ꓓ ꓥ ꓟꓽ ꓐꓯ ꓦ꓿ ꓟꓽ ꓞꓲ ꓢꓲ ꓒꓽ ꓬꓰ-ꓢꓴ ꓡꓰ ꓬꓲ ꓚꓲ ꓛꓬ ꓢꓯꓼ ꓟꓬ ꓔꓯ ꓔꓯ ꓠꓯꓹ ꓟ ꓘꓶꓽ ꓫꓵꓼ ꓬꓰ ꓠꓹ ꓟ ꓪꓴ-ꓢ ꓡꓰ ꓝꓲ ꓔ ꓫꓵꓽ ꓕꓲ ꓫꓵꓽ ꓥ ꓟ ꓑꓶꓸ ꓓꓴ ꓮꓽ ꓘꓶꓸ ꓒꓵꓽˍ ꓡꓳ꓿ ꓖꓳ ꓕꓯ ꓬꓰ-ꓢꓴ ꓠꓲ ꓕꓱ ꓟ ꓠꓬ ꓥꓪ ꓫꓵꓽ ꓔꓯ ꓔꓯꓺ ꓔ ꓡꓳ ꓐꓯ ꓟ ꓬꓲ ꓦꓲ ꓡꓲ ꓥꓳꓽ ꓗꓪ ꓐꓯ ꓕꓯ ꓕꓱ ꓟ ꓬꓲ ꓚꓬ ꓟ ꓥ ꓫꓵꓽ ꓥꓳ ꓟꓽ ꓐꓯˍ꓿ ꓥꓪ ꓫꓵꓽ ꓔꓯ ꓔꓯꓺ ꓔ ꓟ ꓘꓶꓽ ꓫꓵꓼ ꓬꓲ ꓢꓷꓸ ꓡꓰ ꓓꓴ ꓥꓳ ꓐꓯꓳ ꓫꓵꓽ꓿ ꓑ ꓑ ꓖꓶ ꓬꓲ ꓧꓪꓽ ꓟꓽ ꓥ ꓡꓯ ꓗꓷ ꓮꓽ ꓟ ꓖꓶ ꓟꓳꓻ ꓥꓳ꓿ ꓖꓳ ꓡꓱ ꓖꓶ ꓥꓪ ꓧꓪꓽ ꓬꓲ ꓛꓲ ꓟ ꓕꓱ ꓟ ꓔꓯ ꓥꓪ ꓫꓵꓽ ꓬꓲ ꓛꓲ ꓟ ꓕꓱ ꓟ ꓥꓳ꓿ ꓑ ꓑ ꓕꓱ ꓟ ꓠꓽ ꓠꓲ ꓥꓪ ꓗꓴ ꓓꓵ ꓠꓴ ꓪꓽ ꓐꓱ ꓶ ꓖꓶ ꓗꓷ ꓟ ꓖꓶ ꓕꓯ ꓗꓸ ꓠꓯꓸ ꓕꓯ ꓢꓷꓸ ꓡꓰꓳ꓿ ꓮ ꓡꓲ ꓫꓸ ꓙꓵ ꓠ ꓔ ꓟ ꓮ ꓡꓲ ꓫꓵ ꓠ ꓔ ꓟ ꓙꓰ ꓢꓷꓸ ꓡꓰꓳ꓿ ꓫꓵꓽ ꓕꓱ ꓟ ꓗꓷ ꓫꓵꓽ ꓓꓳ ꓠ ꓗꓹ ꓡꓰꓳ꓿ ꓫꓵꓽ ꓟꓽ ꓓꓳ ꓫꓵꓽ ꓟꓽ ꓠ꓿ ꓣꓳ ꓟ ꓟꓯꓼ ꓤ ꓐꓴ ꓡꓰ ꓮꓽ ꓘꓶꓸ ꓓꓵꓽ ꓙ ꓟꓶ ꓣꓳ꓿ ꓮ ꓠꓯ ꓕꓱ ꓟ ꓠꓽ ꓪꓴ-ꓢ ꓤ ꓔꓲ ꓥ ꓐꓴ ꓟ ꓥ ꓕꓱ ꓡꓱ ꓫꓵꓽ ꓟꓯꓼ ꓔꓲ ꓬꓲ ꓗꓳ ꓬꓲ ꓗꓳ ꓡ ꓓꓴ ꓟ ꓮ ꓕꓯ ꓬꓲ ꓕꓱ ꓡꓱ ꓫꓵꓽ ꓠꓽ ꓟꓽ ꓟꓳꓻ ꓠꓬꓲ ꓟꓽ ꓐꓯ ꓗꓪ ꓛꓲ ꓟꓽ ꓦ ꓡꓱ ꓢꓴ ꓟꓯꓼ ꓕꓲ ꓣꓳ ꓕꓲ ꓦ ꓣꓳ ꓙꓲꓽ ꓒ ꓕꓲ ꓣꓳ ꓢꓯꓸ-ꓕꓴ-ꓣꓲ-ꓬꓴ ꓐꓯ꓾ ꓢꓯꓸ-ꓕ ꓐꓯ ꓕꓯ ꓕꓲ ꓦ ꓐꓯ꓾ ꓢꓯꓸ-ꓕꓴ-ꓣꓲ-ꓬꓴ ꓐꓯ ꓕꓯ ꓕꓲ ꓦ ꓣꓳ ꓙꓲꓽ ꓒ ꓐꓯ꓿ ꓕꓲ ꓦ ꓣꓳ ꓙꓲꓽ ꓒ ꓟ ꓖꓶ ꓥꓪ ꓬꓲ ꓕꓯ ꓗꓷ ꓬꓰ-ꓢꓴ ꓔꓯ ꓕꓯ ꓔꓶꓸ ꓟ ꓗꓪ ꓠꓬ ꓞꓳ ꓠꓯꓸ ꓤ ꓠꓬ ꓟꓽ ꓖꓶ ꓣꓱꓽ ꓡꓯ꓿ ꓞꓳ ꓟꓳꓽ ꓕꓲ ꓣꓳ ꓔꓲ ꓔꓲ ꓫꓵꓽ ꓕꓲ ꓣꓳ ꓠꓲ ꓟꓲꓽ ꓕꓲ ꓟ ꓬꓰ ꓡꓯ꓿ ꓘꓶꓻ ꓡꓶꓽ ꓓꓴ ꓟꓽ ꓙꓳ ꓠ ꓗꓷ ꓢꓲ ꓠꓲ ꓖꓶ ꓔ ꓐꓷ꓿ ꓥꓪ ꓟꓽ ꓟꓳꓻ ꓠꓬꓲ ꓕꓲ ꓫꓵꓽ ꓕꓱ ꓟ ꓠꓲ ꓪꓴ-ꓢ ꓗꓪ ꓐꓰ ꓡ ꓫꓵꓽ ꓕꓲ ꓣꓳ ꓟꓽ ꓥ ꓕꓯ ꓠꓲ ꓕꓱ ꓡꓱ ꓫꓵꓽ ꓠꓲ ꓥ ꓟꓽ ꓠ ꓐꓯ ꓗꓪ ꓛꓲ ꓬꓲ ꓖꓶ ꓮꓽ ꓟꓯꓹ ꓫꓵꓽ ꓟꓳꓻ ꓡꓰ ꓐꓷ꓿ ꓫꓵꓽ ꓕꓱ ꓟ ꓗꓪ ꓐꓰ ꓘꓶꓽ ꓫꓵꓽ ꓬꓲ ꓫꓵꓽ ꓬꓲ ꓔ ꓙꓳ꓿ ꓬꓰ-ꓢꓴ ꓖꓳ ꓡꓱ ꓐꓯ ꓗꓷ ꓟ ꓗꓪ ꓚꓴ ꓠꓽ ꓠꓲ ꓖꓳ ꓕꓲ ꓑꓹ ꓗꓪ ꓚꓴ ꓗꓳ ꓑꓳ ꓠꓽ ꓠꓲ ꓘꓶꓽ ꓫꓵꓽ ꓬꓲ ꓫꓵꓽ ꓕꓲ ꓟ ꓓꓳ ꓡꓳ꓿ ꓖꓳ ꓕꓯ ꓬꓲ ꓫꓵꓽ ꓢꓲ ꓠꓬꓲ ꓬꓲ ꓫꓵꓽ ꓓꓳ ꓗꓷ ꓕꓲ ꓑꓹ ꓟ ꓗꓪ ꓚꓴ ꓠꓽ ꓠꓲ ꓬꓲ ꓔ ꓥ ꓬꓲ ꓓꓽ ꓜꓰꓼ ꓟ ꓖꓳ ꓕꓲ ꓑꓹ ꓟ ꓠꓬ ꓖꓳ ꓡꓱ ꓕꓳ ꓗꓷ ꓟ ꓪꓴꓸ ꓙꓳ ꓥ ꓐꓯ ꓠꓲ ꓬꓲ ꓪꓽ ꓕꓱ ꓡꓱ ꓐꓯ ꓛꓲ꓿ ꓳ ꓘꓰ꓿ ꓠꓴ ꓪꓽ ꓔꓯ ꓥꓪ ꓔꓱꓹ ꓔꓱꓹ ꓐꓯ ꓖꓶ ꓠꓬꓲ ꓕꓱ ꓡꓱ ꓖꓳ ꓑꓳꓸ ꓪꓴ-ꓢ ꓗꓴꓷꓼ ꓠꓯꓸꓼ ꓗꓪ ꓛꓲ ꓡꓱ ꓢꓲ ꓪꓴ ꓬꓲ ꓬꓲ ꓫꓵꓼ ꓓꓳꓻˍ ꓟ ꓖꓳ ꓕꓲ ꓠꓬꓲ ꓗꓪ ꓛꓲ ꓛꓲ ꓡꓱ ꓢꓲ ꓪꓴ ꓬꓲ ꓕꓱ ꓟ ꓥꓪ ꓟꓽ ꓓꓳ꓿ ꓕꓱ ꓟ ꓮꓸ ꓫꓵ ꓑꓶꓸ ꓓꓴ ꓐꓯ ꓟ ꓟꓸ ꓟꓲ ꓶ ꓮꓽ ꓟꓬꓹ ꓙꓳˍ ꓥꓳ꓿ ꓖꓳ ꓡꓱ ꓖꓶ ꓕꓱ ꓕꓲ ꓑ ꓖꓳ ꓟ ꓮꓽ ꓙꓵ ꓔꓯ ꓟꓽ ꓐꓯꓳ꓿ ꓬꓲ ꓡꓰ ꓬꓰ-ꓢꓴ ꓠꓲ ꓐꓯ ꓠꓲꓹ ꓫꓵˍ ꓟ ꓥꓪ ꓕꓲ ꓧꓪꓹ ꓬꓰ ꓗꓷ ꓕꓽ ꓠꓬꓲ ꓢ ꓧꓪꓹ ꓬꓰ ꓟꓽ ꓛꓵꓳ ꓐꓯ ꓕꓲ ꓫꓵꓽ ꓟ ꓬꓲ ꓟꓸ ꓟꓲ ꓗꓷ ꓙꓳˍ꓿ ꓟꓴꓽ ꓗꓪ ꓕꓲ ꓚꓱꓹ ꓗꓪ ꓗꓷ ꓙꓬ ꓬꓲ ꓪꓽ ꓓꓳ ꓬꓰ ꓢꓲ ꓠꓲ ꓮꓽ ꓛꓬ ꓪꓽ ꓚꓲ ꓗꓪ ꓙꓲꓳ ꓙꓳ꓿ ꓮꓽ ꓛꓬ ꓪꓽ ꓚꓲ ꓗꓪ ꓙꓰ ꓕꓯ ꓖꓳ ꓗꓪ ꓬꓴ-ꓓ ꓠꓲ ꓟꓯꓼ ꓜꓴ ꓕꓲ ꓟ ꓧꓳꓽ ꓢꓲ ꓬꓰ-ꓢꓴ ꓔꓯ ꓞꓳꓹ ꓔꓯ ꓙꓰˍ ꓟ ꓬꓲ ꓟꓸ ꓟꓲ ꓖꓳ ꓡꓱ ꓝꓸ ꓬꓰˍ ꓥ꓿ ꓘꓳ ꓡꓱ ꓞꓳ ꓕꓳ ꓶ ꓗꓪ ꓕꓱ ꓡꓱ ꓐꓯˍ ꓝꓲ ꓓꓴ ꓒꓳ-ꓡꓳ ꓠꓲ ꓖꓶ ꓟꓸ ꓖꓶˍ ꓮ ꓡꓲ ꓐꓯ ꓠꓬ ꓠꓴ ꓪꓽ ꓔꓯ ꓥꓪ ꓡꓯꓼ ꓙꓱ ꓖꓶˍ ꓟ ꓠꓬ ꓕꓱ ꓬꓲ ꓖꓶ ꓟꓽ ꓥ ꓪ ꓫꓵꓽ ꓟꓽ ꓥ꓿ ꓧꓹ ꓟ ꓟꓸ ꓟꓲ ꓥꓳ꓿ ꓮ ꓟꓶ ꓕꓲ ꓧꓪꓸ ꓬꓲꓼ ꓠꓬꓲꓸ ꓖꓶˍ ꓠꓲ ꓕꓱ ꓟ ꓮꓽ ꓘꓶꓸ ꓬꓳ ꓚꓬ ꓥ ꓘꓴ ꓜꓲ ꓞꓳ ꓐꓴ ꓐꓱ ꓫꓵꓽ ꓥꓪ ꓠꓴ ꓪꓽ ꓔꓯ ꓡꓯꓼ ꓙꓱ ꓖꓶˍ ꓟ ꓠꓬ ꓢꓲ ꓒꓽ ꓗꓪ ꓐꓰ ꓥꓪ ꓟꓶˍ ꓟ ꓥ ꓡꓳ꓿ ꓕꓱ ꓟ ꓠꓬ ꓢꓲ ꓒꓽ ꓬꓰ-ꓢꓴ ꓔꓯ ꓪꓴꓽ ꓤ ꓗꓷ ꓟ ꓖꓳ ꓕꓲ ꓦꓬꓼ ꓗꓪ ꓬꓲ ꓠꓬ ꓑꓸ ꓑꓸ ꓣꓴ ꓢꓲ ꓫꓸ ꓟꓳ ꓗꓷ ꓦꓶꓹ ꓗꓷ ꓢꓲ ꓠꓬꓲ ꓕꓱ ꓟ ꓠꓽ ꓥꓪ ꓗꓴ ꓓꓵꓽ ꓠꓴ ꓪꓽ ꓐꓱ ꓶ ꓖꓶ ꓔ ꓟ ꓥ ꓡꓳ꓿ ꓕꓱ ꓡꓰ ꓮ ꓔꓲ ꓐꓯ ꓔ ꓥꓪ ꓗꓴ ꓓꓵꓽ ꓠꓴ ꓪꓽ ꓐꓱ ꓶ ꓠꓴ ꓪꓽ ꓫꓵꓽ ꓬꓲ ꓚꓵ ꓗꓪ ꓥꓪ ꓫꓵꓻ ꓥꓳ ꓐꓯˍ ꓟ ꓪꓴꓽ ꓓꓰˍ ꓟ ꓛꓴ ꓔꓲ ꓓꓴ ꓬꓲ ꓐꓽ ꓟꓽ ꓙꓳˍ ꓓꓴ ꓛꓴ ꓔꓲ ꓟ ꓠꓽ ꓠꓲ ꓮ ꓣꓳ ꓠꓬ ꓞꓳ ꓤ ꓐꓱ ꓶ ꓫꓵꓻ ꓟꓽ ꓠ ꓐꓯ ꓫꓵ꓿ ꓕꓲ ꓑꓹ ꓤ ꓐꓱ ꓶ ꓗꓳ ꓐꓳ ꓙꓲ ꓗꓷ ꓟ ꓟꓽ ꓠꓬ ꓥꓳ꓿ ꓮ ꓠꓱ ꓕꓯ ꓠꓬ ꓕꓱ ꓡꓱ ꓬꓰˍ ꓥꓳ꓿ ꓖꓳ ꓡꓱ ꓟꓲ ꓮ ꓟꓶ ꓠꓬ ꓣꓳ ꓗ ꓑ ꓣꓳ ꓗꓷ ꓓ ꓓ ꓥ ꓐꓳ ꓕꓲ ꓕꓱ ꓟ ꓔꓯ ꓠꓬ ꓕꓲ ꓞꓳ ꓡꓰ ꓟꓽ ꓙꓳ꓿ ꓬꓲ-ꓢ-ꓬ ꓕꓳ ꓶ ꓗꓪ ꓐꓯ ꓔ ꓟ ꓡꓯꓸ ꓟ ꓖꓪ ꓙꓱ ꓡꓯꓽ ꓘꓳ ꓡꓯꓸ ꓟ ꓠꓴ ꓪꓽ ꓠꓬ ꓮ ꓠꓬꓲ ꓛꓲ ꓝꓴꓲ ꓬꓰ ꓗꓷ ꓔ ꓖꓶ ꓠꓴ ꓪꓽ ꓠꓲꓹ ꓟ ꓘꓴꓽ ꓗꓪ ꓟꓬ ꓫꓵꓽ ꓟꓽ ꓫꓬꓹ ꓟ ꓙꓳˍ ꓖꓶ ꓠꓲꓹ ꓞꓲ ꓞꓲ ꓮ ꓡꓲ ꓗꓹ ꓐꓯ ꓖꓶ ꓪꓽ ꓡꓰ ꓐꓰ ꓒꓴ ꓡꓰ ꓝꓲˍ ꓠꓲ ꓮꓸ ꓫꓵ ꓗꓪ ꓛꓳ ꓓꓰ ꓖꓴ ꓟꓽ ꓙꓳˍ ꓟ ꓬꓲ ꓐꓽ ꓟꓽ ꓙꓳˍ ꓟ ꓔꓲ ꓓꓴ ꓢꓲ ꓒꓽ ꓬꓰ-ꓢꓴ ꓣꓱꓽ ꓐꓱ ꓶ ꓬꓰ ꓗꓷ ꓟ ꓑꓶꓸ ꓓꓴ ꓕꓱ ꓟ ꓒꓬꓱꓼ ꓡꓳ꓿ ꓣꓳ ꓮ ꓡꓲ ꓕꓯ ꓥ ꓟꓲ ꓮ ꓣꓳ ꓥꓪ ꓠꓽ ꓟꓴꓽ ꓗꓪ ꓕꓯꓽ ꓢꓲ ꓗꓪ ꓓꓵꓽ ꓪ ꓟꓽ ꓓꓵꓽ ꓪ ꓖꓶ ꓟꓽ ꓢꓲ ꓐꓯ ꓠꓲ ꓙꓽ ꓟꓶ ꓫꓵꓽ ꓬꓲ ꓦꓬꓼ ꓠꓬꓲ ꓙꓳˍ ꓙꓳ꓿ ꓮ ꓡꓲ ꓟꓽ ꓕꓯ ꓗꓷ ꓕꓲ ꓧꓪꓹ ꓕꓲ ꓧꓪꓹ ꓔꓳꓹ ꓜꓳꓽˍ ꓙꓳ꓿ ꓣꓳ ꓚꓲ ꓛꓬ ꓣꓳ ꓠꓬꓲ ꓣꓳ ꓠꓬꓲ ꓣꓳ ꓫꓬ ꓠꓯ ꓮ ꓠꓯ ꓥ ꓠꓽ ꓡꓯꓼ ꓛꓲ ꓟꓽ ꓓ ꓡꓰ ꓟꓽ ꓢꓲ ꓪꓰ꓿ ꓕꓯ ꓢꓲ ꓕꓯ ꓢꓲ ꓕꓯ ꓢꓲ ꓮ ꓟ ꓥ ꓟꓲ ꓥꓪ ꓔꓯ ꓡꓯꓼ ꓛꓲ ꓓ ꓢꓴ ꓐꓱ ꓶ ꓡꓰ ꓥꓪ ꓫꓬ ꓐꓱ ꓫꓵ ꓮ ꓗꓪ ꓡꓰ ꓟꓽ ꓐꓳ ꓦ ꓪꓴ-ꓢ ꓕꓳ ꓶ ꓗꓪ ꓮ ꓟ ꓥ ꓟꓲ ꓥꓪ ꓔꓯ ꓡ ꓠꓬ ꓐꓯ ꓪꓴꓸ ꓡꓰ ꓐꓯ ꓠꓴ ꓢꓲ ꓒꓽ ꓔꓯ ꓡ ꓥꓳ ꓐꓯ ꓠꓽ ꓠꓲ ꓳ ꓘꓰ꓿ ꓗꓴ ꓔꓯ ꓕꓲ ꓗꓪ ꓐꓳ ꓔ ꓮ ꓢꓳ ꓐꓯ ꓟ ꓡꓰ ꓐꓰ ꓕꓱ ꓟ ꓠꓽ ꓮ ꓟꓬꓹ ꓣꓳ ꓐꓱ ꓧꓴ ꓗꓷ ꓟ ꓕꓲ ꓐꓱ ꓔꓯ ꓡꓰ ꓟꓽ ꓐꓯ꓾ ꓬꓲ-ꓢꓷ-ꓡꓰ ꓢꓴ ꓔꓯ ꓡꓰ ꓗꓷ ꓟꓽ ꓐꓯ꓿ ꓫꓸ ꓟꓳ ꓗꓷ ꓠꓬ ꓦꓶꓹ ꓗꓷ ꓢꓲ ꓕꓱ ꓟ ꓠꓽ ꓥꓪ ꓗꓳ ꓓꓱ ꓠꓴ ꓪꓽ ꓐꓱ ꓖꓶ ꓔ ꓟ ꓥ ꓡꓳ꓿ ꓠꓴ ꓪꓽ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓙꓳ꓿ ꓖꓳ ꓕꓲ ꓑꓹ ꓢꓲ ꓕꓲ ꓫꓵꓽ ꓖꓳ ꓫꓵꓽ ꓐꓯ ꓠꓲ ꓥꓪ ꓖꓶ ꓠꓲꓸ ꓐꓯ ꓘꓴ ꓜꓲ ꓞꓳ ꓗꓪ ꓬꓲ ꓪꓽ ꓟꓸ ꓔꓬ ꓟ ꓔꓯ ꓡꓯꓼ ꓫꓵ ꓚꓲ ꓚ ꓠꓬꓹ ꓠꓯ ꓟꓷꓽ ꓠꓷꓹ ꓮ ꓒ ꓑꓰ ꓠꓬ ꓬꓲ ꓧꓪꓽ ꓒꓬꓱꓼ ꓬꓰ ꓥ ꓙꓳ꓿ ꓟꓷꓽ ꓠꓷꓹ ꓮ ꓒ ꓑꓰ ꓠꓬ ꓫꓵꓽ ꓑꓲꓸ ꓬꓰ ꓙꓳ꓿ ꓕꓲ ꓫꓵꓽ ꓖꓳ ꓮꓸ ꓫꓵ ꓥꓳ ꓕꓱ ꓮ ꓕꓽ ꓟ ꓪꓴ-ꓢ ꓕꓳ ꓶ ꓗꓪ ꓟꓽ ꓙꓳ ꓠꓹ ꓟ ꓢꓲ ꓒꓽ ꓬꓰ-ꓢꓴ ꓖꓶ ꓠꓲꓹ ꓢꓲ ꓢꓲ ꓠꓬꓲ ꓢꓲꓽ ꓫꓬ ꓦꓲ ꓟ ꓡꓰ ꓮ ꓡ ꓥ ꓩꓴ ꓗꓪ ꓛꓲ ꓪꓴ-ꓢ ꓐꓯ ꓘꓶꓽ ꓟ ꓔꓯ ꓒꓳꓹ ꓢꓲ ꓠꓬꓲ ꓔ ꓢꓲ ꓠꓬꓲ ꓬꓰ ꓓꓴ ꓟ ꓠꓽ ꓪꓴ-ꓢ ꓟꓽ ꓠꓲꓹ ꓒꓴ ꓟ ꓔꓴ ꓗꓪ ꓙꓳ ꓓꓴ ꓟ ꓮ ꓡꓯꓼ ꓙꓳ ꓠꓬ ꓕꓱ ꓡꓯꓼ ꓥꓳ꓿ ꓤ ꓠꓱ ꓕꓲ ꓣꓳ ꓡꓰ ꓘꓳ ꓣꓴ ꓐ ꓡ ꓮ ꓟꓶ ꓢꓲ ꓒ ꓦ ꓡꓱ ꓡ ꓓꓰ ꓗ ꓔ ꓢꓴ ꓕꓱ ꓟ ꓠꓽ ꓙꓽ ꓜꓲꓼ ꓐ ꓡ꓿ ꓣꓳ ꓮ ꓟꓯꓹ ꓘꓳ ꓦ ꓡꓱ ꓗꓳ ꓡ ꓢꓴ ꓡꓰ ꓮ ꓠꓯ ꓕꓱ ꓕꓲ ꓟ ꓟ ꓟꓽ ꓙꓳ ꓐꓯ ꓣꓳ ꓠꓽ ꓥꓳ ꓡꓳꓸ ꓓꓴ ꓟꓽ ꓙꓳ꓿ ꓮ ꓓꓲꓽ ꓒꓵꓽ ꓟ ꓕꓲ ꓫꓵꓽ ꓔꓲ ꓥ ꓐꓷ꓿ ꓠꓵꓻ ꓠꓲꓹ ꓓꓽ ꓟ ꓐꓯ ꓕꓽ ꓛꓳꓽ ꓒꓯꓹ ꓕꓲ ꓣꓳ ꓐꓱ ꓫꓵꓻ ꓙ ꓗꓷ ꓐꓯ ꓓꓴ ꓟ ꓡꓰ ꓣꓳ ꓠꓽ ꓟꓽ ꓟꓳꓻ ꓠꓬꓲ ꓢꓲ ꓟ ꓕꓱ ꓟ ꓠꓽ ꓣꓳ ꓔꓯ ꓟꓳꓻ ꓡꓰ ꓟꓽ ꓟꓳꓻ ꓠꓬꓲ ꓖꓶ ꓣꓳ ꓐꓱ ꓫꓵꓻ ꓙ ꓗꓷ ꓙꓳ꓿ ꓤ ꓤ ꓗꓷ ꓗꓸ ꓠꓯꓸ ꓟꓲ ꓡꓳ ꓗꓷ ꓣꓳ ꓢꓲ ꓡꓳ ꓗꓷ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓥ ꓡꓳ꓿ ꓕꓱ ꓟ ꓗꓴ ꓡꓲ ꓕꓳ ꓕꓳ ꓶ ꓗꓪ ꓚꓳ ꓥ꓿ ꓠꓴ ꓪꓽ ꓮ ꓕꓯ ꓓꓳ ꓠꓬ ꓖꓳ ꓕꓯ ꓕꓱ ꓟ ꓖꓶ ꓦ ꓐ ꓕꓲ ꓟ ꓕꓲ ꓧꓪꓸ ꓓꓰ ꓜꓽ ꓓ ꓖꓶ ꓟꓽ ꓐꓯ꓿ ꓪꓴꓽ ꓧꓶ ꓕꓲ ꓠꓽ ꓟꓽ ꓜꓽ ꓖꓶ ꓠꓲ ꓠꓬꓲ ꓠꓽ ꓕꓲ ꓧꓪꓸ ꓖꓶ ꓟꓽ ꓐꓯ꓿ ꓮ ꓕꓯ ꓜꓲꓼ ꓡꓯꓽ ꓘꓳ ꓠꓬ ꓐꓯ ꓢꓲ ꓠꓲ ꓮꓽ ꓠꓱ ꓟ ꓬꓲ ꓪꓴꓸ ꓘꓴ ꓜꓲ ꓞꓳ ꓐꓴ ꓠꓽ ꓠꓲ ꓜꓲꓼ ꓡꓯꓽ ꓘꓳ ꓟ ꓢꓲ ꓒꓽ ꓦꓲ ꓠꓬꓲ ꓔꓯ ꓜꓲꓼ ꓡꓯꓽ ꓘꓳ ꓐꓷ ꓡꓰ꓿ ꓖꓳ ꓕꓯ ꓜꓲꓼ ꓡꓯꓽ ꓘꓳ ꓕꓯ ꓪꓴꓸ ꓟ ꓗꓸ ꓘꓳ ꓫꓵꓽ ꓗꓸ ꓘꓳ ꓕꓯ ꓣꓳ ꓦ ꓡꓱ ꓚꓱꓹ ꓟ ꓟꓽ ꓥ ꓡꓰ ꓗꓸ ꓧꓪ ꓢꓴ ꓮꓽ ꓘꓶꓸ ꓙꓳ ꓟ ꓑꓶꓸ ꓓꓴ ꓣꓳ ꓮꓸ ꓫꓵ ꓑꓶꓸ ꓓꓴ ꓙꓵꓻ ꓠꓬ ꓐꓯ ꓢꓲ ꓥꓪ ꓡꓰ ꓠꓴ ꓔꓯ ꓢꓯꓼ ꓖꓴ꓾ ꓠꓴ ꓡꓰ ꓥꓪ ꓔꓯ ꓢꓯꓼ ꓖꓴ꓾ ꓟꓸ ꓒ ꓠꓲꓹ ꓘꓴ ꓜꓲ ꓞꓳ ꓐꓴ ꓔꓯ ꓢꓯꓼ ꓖꓴ ꓢꓲ ꓠꓲ ꓣꓳ ꓙꓲˍ ꓟ ꓠꓬ ꓬꓲ ꓚꓰ ꓬꓲ ꓠꓲꓹ ꓟ ꓠꓽ ꓢꓲ ꓒꓽ ꓬꓰ-ꓢꓴ ꓟꓶ ꓟ꓾ ꓢꓲ ꓒꓽ ꓬꓰ-ꓢꓴ ꓕꓱ ꓡꓱ ꓟꓸ ꓗꓷ ꓔꓲꓳ ꓟ ꓕꓽ ꓟꓲ ꓡꓰ ꓝꓲ ꓡꓯ꓿ ꓬꓰ-ꓢꓴ ꓬꓲ ꓚꓲ ꓛꓬ ꓐꓯ ꓘꓶꓽ ꓗꓪ ꓛꓳ ꓟꓸ ꓗꓷ ꓔ ꓟ ꓐꓯ ꓘꓶꓽ ꓥ ꓡꓳ꓿ ꓮ ꓡꓲ ꓐꓯ ꓠꓬ ꓑ ꓑ ꓕꓱ ꓟ ꓠꓽ ꓠꓴ ꓪꓽ ꓮ ꓕꓽ ꓜꓽ ꓖꓶ ꓡꓴ ꓗꓶꓸ ꓕꓱ ꓟ ꓠꓴ ꓪꓽ ꓮ ꓕꓯ ꓓꓳꓽ ꓠꓬ ꓢꓲ ꓒꓽ ꓫꓵꓻ ꓗꓷ ꓟ ꓔꓯ ꓬꓲ ꓝꓮꓲ ꓡ ꓗꓪ ꓛꓲ ꓠꓴ ꓪꓽ ꓢꓷꓸ ꓙ ꓟꓳ ꓙ ꓡꓳ꓿ ꓬꓲ ꓫꓵꓻ ꓙ ꓟ ꓔꓯ ꓖꓶ ꓠꓴ ꓪꓽ ꓘꓳ ꓣꓴ ꓥ ꓐꓯ ꓣꓳ ꓐꓱ ꓶ ꓟꓴꓽ ꓗꓪ ꓕꓯ ꓢꓲ ꓗꓪ ꓦꓲ ꓫꓬꓹ ꓢꓲ ꓢꓯꓼ ꓖꓶ ꓠꓬ ꓣꓳ ꓔꓯ ꓣꓳ ꓡ ꓥꓳ ꓐꓯ ꓟ ꓐꓯ ꓘꓶꓽ ꓥ ꓟꓲ ꓖꓳ ꓟ ꓠꓯꓸꓼ ꓗꓪ ꓕꓱ ꓔ ꓥ꓿ ꓠꓬꓲ ꓫꓵꓻ ꓢ ꓫꓵꓻ ꓒꓯꓹ ꓟꓽ ꓠ ꓥꓳ ꓡꓳꓸ ꓓꓴ ꓠꓬ ꓮ ꓟꓶ ꓡꓰ ꓖꓶ ꓥꓳ ꓟꓲꓽ ꓕꓯꓽ ꓢꓲ ꓐꓱ ꓶ ꓥ ꓟꓲ ꓥ ꓡꓳ꓿ ꓣꓳ ꓑ ꓑ ꓜꓽ ꓟ ꓠꓬ ꓢꓲ ꓒꓽ ꓔꓯ ꓚꓲꓸ ꓟꓶ ꓓꓴ ꓠꓬꓲ ꓫꓵꓻ ꓕꓲ ꓫꓵꓽ ꓠꓽ ꓠꓲ ꓖꓳ ꓕꓲ ꓑꓹ ꓟ ꓢꓲ ꓝꓴꓲ ꓟ ꓐꓯ ꓡꓯ ꓬꓲ ꓪꓽ ꓔꓯ ꓡꓰ ꓟꓽ ꓟ ꓢꓲ ꓪꓽ ꓒꓶꓽ ꓡꓶꓽ ꓒꓶꓽ ꓡꓶꓽ ꓒꓶꓽ ꓡꓶꓽ ꓟꓳ꓿ ꓮ ꓠꓯ ꓥ ꓕꓱ ꓡꓱ ꓔꓳꓸ ꓫꓵꓽ ꓠꓲ ꓤ ꓟꓽ ꓑꓶꓸ ꓣꓳ ꓚꓲ ꓛꓬ ꓠꓬ ꓒꓯꓽ ꓦꓰꓽ ꓠ ꓔ꓿ ꓠꓴ ꓟꓽ ꓒꓯꓽ ꓦꓰꓽ ꓐꓯ ꓠꓲ ꓢꓲ ꓒꓽ ꓬꓰ-ꓢꓴ ꓔꓯ ꓟꓽ ꓒꓵꓽ ꓟ ꓝꓴꓲ ꓟꓯꓼ ꓠ ꓔ꓿ ꓖꓳ ꓡꓯ ꓟꓲ ꓠꓱꓸ ꓐꓯꓼ ꓢꓴ ꓡꓰ ꓢꓲ ꓠꓴ ꓜꓽ ꓕꓽ ꓜꓽ ꓐꓯ ꓟ ꓖꓶ ꓐꓯ ꓫꓵꓽ ꓙꓵꓽ ꓪ ꓔꓴ ꓗꓪ ꓥꓪ ꓟꓽ ꓟꓳꓻ ꓟ ꓚꓴ ꓒꓯꓹ ꓐꓴ꓿ ꓠꓴ ꓠꓲꓹ ꓟ ꓘꓴꓽ ꓡꓰ ꓔ ꓓꓴ ꓟ ꓠꓴ ꓮꓽ ꓓꓲ ꓢꓷꓸ ꓔ ꓪꓴ-ꓢ ꓮꓽ ꓓꓲ ꓢꓷꓸ ꓔ ꓥꓳ꓿ ꓖꓳ ꓡꓱ ꓖꓶ ꓮꓽ ꓘꓶꓸ ꓡꓲꓽ ꓣꓳ ꓫꓵꓽ ꓕꓲ ꓘꓶꓽ ꓙꓳˍ ꓠꓯ ꓥ ꓟꓽ ꓛꓲ ꓥ ꓜꓽ ꓓꓴ ꓥꓳ ꓐꓯ ꓢꓲ ꓠꓲꓹ ꓟ ꓟꓽ ꓟꓽ ꓡꓶꓸ ꓪꓴ-ꓢ ꓔꓯ ꓞꓳ ꓒꓵꓽ ꓒꓵꓽ ꓡꓰ ꓟꓽ ꓬꓰ ꓥꓳ ꓐꓯ ꓠꓲ ꓠꓴ ꓪꓴꓸ ꓓꓵ ꓗꓪ ꓠꓴ ꓔꓱꓹ ꓠꓴ ꓐꓯ ꓞꓷꓹ ꓤ ꓟ ꓢꓲ ꓒꓽ ꓔꓯ ꓝꓮꓲ ꓕꓲ ꓗꓪ ꓡꓯꓼ ꓐꓳ ꓔꓶꓸ ꓔꓴ ꓗꓪ ꓕꓯꓼ ꓟ ꓝꓴꓲ ꓠꓴ ꓟꓯꓼ ꓠ ꓗꓹ ꓡꓳ ꓐꓱ ꓫꓵ ꓬꓲ ꓟꓸ ꓟꓲ ꓛꓳˍ꓿ ꓕꓲ ꓕꓲ ꓟ ꓟ ꓔꓯ ꓠꓲ ꓮ ꓡꓲ ꓟ ꓖꓶ ꓧꓪꓸ ꓛꓲ ꓠꓽ ꓔ꓾ ꓙꓳ ꓒꓵꓽ ꓠꓽ ꓔ꓿ ꓖꓳ ꓡꓯ ꓟꓲ ꓕꓱ ꓡꓱ ꓐꓱ ꓫꓵ ꓠꓴ ꓠꓬꓲ ꓗꓪ ꓛꓲ ꓤ ꓟꓽ ꓑꓶꓸ ꓫꓵ ꓙꓳˍ ꓚꓰꓼ ꓮ ꓐꓯ ꓠꓽ ꓠꓲ ꓮ ꓡꓲ ꓔ ꓠꓲ ꓠꓲ ꓞꓹ ꓟꓸ ꓑ ꓗꓽ ꓙꓬ ꓗꓷ ꓖꓰ ꓢꓲ ꓠꓬꓲ ꓪꓽ ꓘꓴ ꓢꓲ ꓠꓬꓲ ꓠꓲꓹ ꓟ ꓡꓶꓸ ꓢꓲ ꓠꓬꓲ ꓫꓬꓻ ꓡꓰ ꓓꓴ ꓟ ꓟꓽ ꓬꓰˍ ꓐꓱ ꓫꓵ꓿ ꓝꓴꓲ ꓕꓱ ꓟ ꓮ ꓡꓲ ꓔ ꓠꓲ ꓠꓴ ꓚꓲ ꓛꓬ ꓠꓴ ꓢꓴ ꓕꓱ ꓡꓱ ꓟꓯꓻ ꓠꓬꓽ ꓥ꓿ ꓛꓳꓽ ꓒꓯꓹ ꓐꓴ ꓤ ꓟꓽ ꓑꓶꓸ ꓠ ꓛꓲ ꓫꓵꓽ ꓝꓴꓲ ꓙꓳˍ ꓥꓳ ꓐꓯ ꓠꓲꓹ ꓞ ꓙꓰ ꓢꓲ ꓠꓲ ꓫꓬꓻ ꓡꓰ ꓝꓲ ꓟꓸ ꓒ ꓐꓴ ꓮꓽ ꓙꓵ ꓗꓷ ꓕꓱ ꓟ ꓟꓸ ꓟꓲ ꓟ ꓮꓽ ꓧꓪ ꓔꓲ ꓟꓸ ꓟꓽ ꓡꓳꓼ ꓥ ꓞꓲ ꓤ ꓟꓽ ꓑꓶꓸ ꓫꓵꓽ ꓙꓳˍ ꓥꓳ ꓐꓯ ꓠꓲꓹ ꓞ ꓫꓬꓻ ꓡꓰ ꓝꓲ ꓗꓷ ꓠꓲꓹ ꓟꓲ ꓟꓽ ꓜꓽ ꓐꓯ ꓖ ꓟ ꓕꓲ ꓠꓽ ꓗꓪ ꓚꓳꓸ ꓠꓲ ꓜꓽ ꓠꓹ ꓟ ꓐꓱ ꓥꓪ ꓫꓬꓻ ꓡꓰ ꓠꓹ ꓟ ꓐꓱ ꓪꓽ ꓘꓴ ꓢꓲ ꓠꓬꓲ ꓛꓳꓽ ꓒꓯꓹ ꓐꓴ ꓔꓯ ꓖꓶ ꓪꓽ ꓘꓴ ꓪ ꓬꓰ ꓗꓴ ꓕꓳ ꓗꓪ ꓖꓶ ꓐꓯ ꓥꓳ꓿ ꓣꓳ ꓝꓴꓲ ꓟ ꓬꓲ ꓡꓯꓽ ꓘꓳ ꓢꓲ ꓠꓬꓲ ꓪꓽ ꓘꓴ ꓚ ꓡꓯꓽ ꓘꓳ ꓠꓻ ꓫꓵꓽ ꓔꓯ ꓖꓶ ꓐꓯ ꓥꓳ꓿ ꓖꓳ ꓡꓯ ꓟꓲ ꓞꓳ ꓦ ꓗꓪ ꓠꓻ ꓫꓵꓽ ꓔꓯ ꓖꓶ ꓐꓯ ꓬꓰ ꓛꓳꓽ ꓒꓯꓹ ꓐꓴ ꓶꓻ ꓡꓲꓽ ꓓꓽ ꓟ ꓟꓯꓹ ꓕꓽ ꓞꓳ ꓦ ꓟ ꓠꓻ ꓠꓬꓹ ꓥ ꓐꓯ ꓠꓳꓸ ꓫꓵꓽ ꓟꓽ ꓞꓲ ꓬꓲꓼ ꓤ ꓠꓬꓲ ꓤ ꓐꓴ ꓠꓲꓹ ꓟꓲ ꓢꓲ ꓒꓽ ꓬꓰ-ꓢꓴ ꓥ ꓟꓲ ꓣꓳ ꓐꓱ ꓓꓴꓽ ꓙꓽ ꓢꓲ ꓠꓲ ꓫꓵꓻ ꓙ ꓗꓷ ꓟ ꓡꓰ ꓐꓰ ꓣꓳ ꓥ ꓟꓲ ꓬꓰ-ꓢꓴ ꓔꓯ ꓟꓽ ꓢꓷꓸ ꓢꓴ ꓠꓲꓹ ꓟ ꓠꓻ ꓠꓬꓹ ꓢꓴ ꓙꓳˍ ꓥꓳ ꓐꓯ ꓬꓲ ꓪꓽ ꓐꓱ ꓥ ꓟꓲ ꓪꓽ ꓘꓴ ꓙ ꓢꓲ ꓠꓬꓲ ꓡꓯꓼ ꓫꓵ ꓬꓲꓼ ꓠꓬꓲꓸ ꓖꓶ ꓠꓴ ꓔ ꓟ ꓗꓪ ꓟꓸ ꓖꓶ ꓠꓴ ꓔ ꓟ ꓗꓪ ꓣꓳ ꓟꓽ ꓪꓳꓹ ꓕꓽ ꓔꓬ ꓡꓯ꓿ ꓣꓳ ꓮꓸ ꓔꓳꓸ ꓬꓰ ꓠꓴ ꓔ ꓟ ꓗꓪ ꓞꓼ ꓐꓳ ꓬꓰ ꓠꓴ ꓔ ꓟ ꓗꓪ ꓕꓽ ꓠꓽ ꓗꓷ ꓡꓯ꓿ ꓥꓳ ꓡꓳꓸ ꓓꓴ ꓓꓽ ꓟ ꓙꓳˍ ꓢꓲ ꓠꓬꓲ ꓣꓳ ꓛꓳꓽ ꓒꓯꓹ ꓐꓴ ꓔꓯ ꓠꓲꓹ ꓞ ꓟꓽ ꓖꓶ ꓕꓯ ꓠꓽ ꓠꓲ ꓟꓳꓸ ꓖꓳ ꓟ ꓖꓶ ꓟꓽ ꓞꓳ꓿ ꓮ ꓡꓲꓳ ꓐꓯ ꓠꓬ ꓣꓳ ꓟ ꓕꓳ ꓛꓳ ꓕꓱ ꓮ ꓡꓲꓳ ꓐꓯ ꓠꓬ ꓬꓲ ꓫꓵꓻ ꓟ ꓔꓯ ꓔꓯ ꓐꓬꓱꓽ ꓗꓪ ꓣꓳ ꓬꓲ ꓔꓯ ꓝꓱꓺ ꓡꓰ ꓠꓬ ꓢꓯꓸ ꓬꓲꓼ ꓡ ꓟ ꓗꓪˍ ꓟꓲ ꓬꓲ ꓔꓯ ꓝꓱꓺ ꓡꓰˍ ꓥꓳ꓿ ꓥꓳ ꓡꓳꓸ ꓓꓴ ꓓꓽ ꓟ ꓬꓰ-ꓢꓴ ꓟꓲ ꓓꓳꓽ ꓙꓳ ꓙꓳ ꓐꓰ ꓝꓮꓲ ꓕꓲ ꓧꓪꓹ ꓡ ꓥꓳ ꓕꓽ ꓟꓲ ꓡꓰ ꓝꓲ ꓐꓯ ꓓꓴ ꓟ ꓣꓳ ꓟ ꓕꓳ ꓶ ꓗꓪ ꓖꓶ ꓪꓴꓸ ꓡꓰ ꓔꓲ ꓐꓯ ꓥꓳ ꓫꓵꓽ꓿ ꓮꓽ ꓢꓴ ꓢꓲ ꓒꓽ ꓬꓰ-ꓢꓴ ꓖꓶ ꓐꓯ ꓥꓳ ꓥ꓿ ꓝꓲ ꓓꓴ ꓒꓳ-ꓡꓳ ꓖꓶ ꓕꓱ ꓡꓱ ꓐꓯ ꓥꓳ꓿ ꓢꓲ ꓒꓽ ꓫꓵꓻ ꓗꓷ ꓟ ꓔꓯ ꓬꓲ ꓝꓮꓲ ꓡ ꓗꓪ ꓛꓲ ꓐꓯ ꓥ꓿ ꓪ ꓔꓯ ꓝꓴꓲ ꓚꓳ ꓑꓸ ꓡꓯꓼ ꓫꓵ ꓟꓽ ꓬꓰ ꓠꓹ ꓟ ꓕꓲ ꓘꓶꓽ ꓙꓳ ꓬꓲꓼ ꓤ ꓠꓬꓲ ꓤ ꓐꓴ ꓟꓸ ꓟꓲ ꓬꓰ ꓔꓲ ꓫꓵꓻ ꓣꓳ ꓥ꓿ ꓪꓴꓸ ꓡꓰ ꓖꓶ ꓗꓳꓸ ꓠꓹ ꓕꓲ ꓠꓹ ꓟ ꓐꓱ ꓟ ꓠꓬ ꓠꓲꓹ ꓟ ꓡꓶꓳ꓾ ꓗꓳꓸ ꓑꓴꓸ ꓕꓲ ꓠꓹ ꓟ ꓐꓯ ꓮꓽ ꓢꓳꓹ ꓬꓲ ꓐꓲꓽ ꓟ ꓔꓯ ꓔꓲ ꓔꓳꓹ ꓜꓳꓽ ꓣꓳ ꓥ꓿ ꓛꓳꓽ ꓒꓯꓹ ꓐꓴ ꓕꓲ ꓧꓪꓸ ꓧꓪ ꓠꓽ ꓮ ꓗꓪ ꓛꓲ ꓛꓲ ꓟꓽ ꓥ ꓖꓶ ꓣꓳ ꓟꓲꓽ ꓙꓲ ꓟꓲꓽ ꓡꓳꓸ ꓥ꓿ ꓟꓸ ꓒ ꓕꓲ ꓣꓳ ꓣꓳ ꓔꓯ ꓥ꓿ ꓥ ꓙꓳ ꓙꓳ ꓖꓶ ꓟꓽ ꓓ ꓐꓷ ꓐꓯ ꓟ ꓖꓶ ꓪꓽ ꓘꓴ ꓒꓪ ꓟꓽ ꓞꓲ ꓕꓱ ꓡꓱ ꓫꓵꓽ ꓪꓽ ꓘꓴ ꓡꓯ ꓐꓯ ꓡ ꓕꓽ ꓟꓸ ꓒ ꓟꓽ ꓐꓯ꓾ ꓟꓲꓽ ꓙꓲ ꓟꓲꓽ ꓡꓳꓸ ꓟꓽ ꓐꓯ꓾ ꓛꓳꓽ ꓒꓯꓹ ꓛꓳꓽ ꓤ ꓐꓴ ꓟꓽ ꓐꓯ꓾ ꓢꓴ ꓗꓽ ꓙꓰ ꓗꓪ ꓕꓱ ꓡꓱ ꓫꓵꓽ ꓠꓬ ꓔꓶꓸ ꓚ ꓝꓸ ꓖꓰ ꓟꓽ ꓓ꓿ ꓣꓳ ꓔꓯ ꓕꓱ ꓟ ꓪꓽ ꓘꓴ ꓙ ꓡꓰ ꓟ ꓐꓯ ꓢꓲ ꓠꓬꓲ ꓠꓲꓹ ꓟ ꓗꓹ ꓘꓶꓽ ꓒꓴ ꓢꓲ ꓠꓲ ꓪꓽ ꓘꓴ ꓙ ꓕꓯ ꓢꓲ ꓒꓽ ꓠꓯꓸꓼ ꓗꓪ ꓫꓬꓻ ꓡꓰ ꓢꓲ ꓣꓳ ꓕꓲ ꓝꓸ ꓢꓴ ꓗꓽ ꓙꓰ ꓗꓪ ꓕꓽ ꓚ ꓟꓽ ꓥ ꓕꓯ ꓠꓲ ꓜꓳꓽ ꓜꓯꓻ ꓟ ꓝꓴꓲ ꓣꓳ ꓔꓯ ꓕꓲ ꓧꓪꓹ ꓕꓲ ꓡ ꓥ꓿ ꓮ ꓡꓲꓳ ꓐꓯ ꓠꓬ ꓣꓳ ꓗꓴꓸ ꓓꓵ ꓔꓲ ꓗꓷ ꓕꓯ ꓢꓲ ꓒꓽ ꓫꓬꓹ ꓟ ꓔꓯ ꓔꓯꓺ ꓢꓲ ꓠꓬꓲ ꓣꓳ ꓮꓸ ꓙꓬ ꓗꓪ ꓐꓰ ꓓꓳ ꓡ ꓕꓯ ꓢꓯꓸ ޔꯦ ꓡꓳ ꓐꓯ ꓕꓯ ꓠꓬ ꓡ ꓞꓳ ꓫꓵꓼ ꓒꓬꓱꓼ ꓡꓳ꓿ ꓛꓳꓽ ꓒꓯꓹ ꓐꓴ ꓕꓱ ꓕꓲ ꓟ ꓟ ꓠꓬ ꓕꓲ ꓟꓲ ꓠꓯ ꓡꓱꓸꓼ ꓗꓪ ꓦ ꓡꓱ ꓚꓱꓹ ꓮꓸ ꓗꓪ ꓡꓰ ꓟꓽ ꓙꓳ꓿ ꓬꓲ ꓫꓵꓼ ꓒꓬꓱꓼ ꓡ ꓓꓻ ꓡꓳ ꓐꓯ ꓓꓴ ꓟ ꓕꓱ ꓟ ꓑꓶꓸ ꓓꓴ ꓶꓻ ꓡꓰ ꓓꓻ ꓟ ꓟꓯꓻ ꓢꓴ ꓐꓴ ꓬꓰ-ꓢꓴ ꓟꓲꓽ ꓕꓯ ꓗꓪ ꓮ ꓟꓲ ꓡꓯꓼ ꓐꓯ ꓓꓴ ꓟ ꓕꓱ ꓕꓲ ꓘꓶꓽ ꓟ I will give you life. I will take your burden. ꓠꓴ ꓶꓻ ꓡꓰ ꓓꓻ ꓟ ꓥꓪ ꓟꓯꓻ ꓙ ꓠꓲ ꓣꓳ꓿ ꓠꓲꓸ ꓟꓲ ꓣꓳ ꓕꓱ ꓗꓪ ꓑ ꓑ ꓐꓲ ꓡꓳ ꓗꓶꓸ ꓕꓱ ꓟ ꓣꓳ ꓑꓯꓹ ꓙꓽ ꓑꓯꓹ ꓙꓳ ꓟ ꓠꓯꓸꓼ ꓗꓪ ꓮ ꓡꓲ ꓕꓲ ꓣꓳ ꓥ ꓟꓲ ꓫꓸ ꓟꓳ ꓐꓯ ꓓꓴ ꓟ ꓕꓲ ꓘꓶꓽ ꓐꓯ ꓪꓽ ꓬꓲ ꓝꓲ ꓡꓯ꓿ ꓠꓬꓲ ꓘꓶꓽ ꓕꓲ ꓘꓶꓽ ꓠꓽ ꓠꓲ ꓣꓳ ꓟꓽ ꓒꓵꓽ ꓓꓴ ꓟ ꓔꓯ ꓡꓰ ꓕꓼ ꓐꓯ ꓠꓬ ꓐꓯ ꓫꓵ꓿ ꓠꓲꓸ ꓟꓲ ꓠꓲ ꓢꓲ ꓒꓽ ꓬꓰ-ꓢꓴ ꓠꓲ ꓣꓳ ꓐꓱ ꓶ ꓬꓲ ꓗꓷ ꓓꓴ ꓟ ꓔꓯ ꓓꓵꓽ ꓙꓽ ꓢꓲ ꓠꓲ ꓫꓸ ꓟꓳ ꓐꓯ ꓓꓴ ꓟ ꓖꓳ ꓟ ꓐꓯ ꓢꓳ ꓡꓯ꓿ ꓖꓳ ꓟ ꓟꓽ ꓙꓳ ꓐꓯ ꓣꓳ ꓮ ꓠꓬꓲ ꓜꓲꓼ ꓡꓯꓽ ꓘꓳ ꓡꓰ ꓙꓲ ꓖꓴ ꓟꓽ ꓙꓳ꓿ ꓖꓳ ꓟ ꓙꓳ ꓗꓷ ꓕꓯ ꓠꓲ ꓫꓸ ꓟꓳ ꓐꓯ ꓗꓴ ꓕꓯ ꓠꓲ ꓖꓳ ꓡꓱ ꓐꓯ ꓫꓸ ꓟꓳ ꓠꓲ ꓙꓳ ꓪ ꓡꓰ ꓣꓳ ꓞꓳ ꓙꓳ ꓟ ꓥ ꓟꓲ ꓢꓲ ꓒꓽ ꓠꓲꓹ ꓒꓴ ꓟ ꓔꓯ ꓛꓳ ꓠꓹ ꓟ ꓐꓱ ꓢꓯꓼ ꓪ ꓧꓳ ꓖꓶ ꓡꓯ ꓐꓯ ꓢꓲ ꓠꓬꓲ ꓪꓴ-ꓢ ꓔꓯ ꓡꓯꓼ ꓙꓱ ꓡꓯ ꓔꓯ ꓡꓯ ꓐꓰ ꓢꓯꓼ ꓖ ꓟ ꓠꓬ ꓕꓱ ꓗꓪ ꓛꓲ ꓥꓳ꓿